ꓧꓪ ꓧꓪ ꓠꓬꓲ ꓠꓬꓲ ꓔꓶ ꓫꓵꓽ ꓔꓶ ꓙꓰ ꓔꓶ ꓟ ꓙꓴ ꓔꓯ ꓐꓯ ꓟꓴ ꓖꓽ ꓟ ꓙꓴ ꓗꓪ ꓔꓶ ꓫꓵꓽ ꓔꓶ ꓙꓰ ꓔꓶ ꓓꓴ ꓐꓱ ꓶ ꓥ ꓟ ꓢꓶꓽ ꓗꓴꓹ ꓙꓰ ꓬꓰ ꓟ ꓕꓴꓽ ꓗꓴꓹ ꓙꓰ ꓣꓱꓽ ꓬꓯꓼ ꓚꓱꓹ ꓞꓲ ꓙꓴ ꓔꓯ ꓐꓯ ꓟꓴ ꓖꓶ ꓩꓴ ꓡ ꓥꓳ꓿ ꓕꓱ ꓗꓪ ꓣꓳ ꓥ ꓟ ꓢꓶꓽ ꓬꓰ ꓟ ꓕꓴꓽ ꓐꓯ ꓗꓷ ꓠꓬ ꓬꓲ ꓗꓴ ꓙꓵ ꓠꓬ ꓧꓪ ꓧꓪ ꓗꓹ ꓢꓲ ꓬꓲ ꓘꓴꓽ ꓗꓪ ꓬꓲ ꓧꓪ ꓠꓬ ꓮꓽ ꓘꓶꓸ ꓙꓽ ꓙꓰ ꓟ ꓙꓽ ꓟꓬꓽ ꓟ ꓔꓯ ꓣꓳ ꓢꓷ ꓗꓷ ꓟ ꓥꓳ꓿ ꓝꓮꓲ ꓟꓽ ꓞꓲ ꓥ ꓟ ꓢꓶꓽ ꓠꓬ ꓧꓪꓽ ꓖꓳ ꓓꓴ ꓐꓱ ꓶ ꓙꓲ ꓖꓴ ꓮꓽ ꓟꓬꓹ ꓙꓳˍ ꓟ ꓬꓲ ꓢꓶꓽ ꓥꓳ꓿ ꓬꓲ ꓢꓶꓽ ꓡꓰ ꓟꓽ ꓞꓲ ꓬꓲ ꓗꓴ ꓜꓲ ꓥ ꓟꓲ ꓣꓳ ꓧꓪꓽ ꓖꓳ ꓙꓲ ꓐꓲ ꓡ ꓓꓴ ꓐꓱ ꓶ ꓢꓯꓼ ꓮꓽ ꓟꓬꓹ ꓐ ꓟ ꓬꓲ ꓗꓴ ꓙꓲ ꓕꓲ ꓙꓵ ꓥꓳ꓿ ꓥ ꓟ ꓢꓶꓽ ꓬꓰ ꓟ ꓕꓴꓽ ꓠꓬ ꓞꓳ ꓤ ꓐꓱ ꓶ ꓡꓰ ꓣꓱꓽ ꓬꓯꓼ ꓡꓳ ꓫꓵꓽ ꓟꓽ ꓥ꓿ ꓣꓳ ꓪꓳꓽ ꓐꓱ ꓗꓪ ꓟ ꓢꓲ ꓜꓲ ꓡꓳ ꓜꓲ ꓙꓽ ꓪꓳꓽ ꓡꓳ ꓪꓳꓽ ꓮꓽ ꓙꓵ ꓐꓱ ꓶ ꓥ ꓟꓲ ꓣꓱꓽ ꓬꓯꓼ ꓟ ꓥꓳ꓿ ꓠꓬꓲꓸ ꓠꓬꓲ ꓗꓪ ꓠꓬ ꓔꓶ ꓫꓵꓽ ꓔꓶ ꓙꓰ ꓔꓶ ꓓꓴ ꓐꓱ ꓶ ꓣꓱꓽ ꓬꓯꓼ ꓟ ꓙꓱ ꓞꓲ ꓙꓴ ꓔꓯ ꓐꓯ ꓟꓴ ꓖꓶ ꓩꓴ ꓡ ꓥꓳ꓿ ꓠꓻ ꓐ ꓕꓲ ꓠꓬ ꓥ ꓟ ꓢꓶꓽ ꓗꓴꓹ ꓙꓲ ꓬꓲ ꓪꓴꓽ ꓬꓲ ꓩꓲ ꓞꓲ ꓟꓵ ꓛꓱꓽ ꓪꓴꓽ ꓬꓲ ꓐꓰ ꓕꓲ ꓡꓰ ꓥ ꓟ ꓢꓶꓽ ꓗꓴꓹ ꓙꓲ ꓬꓰ ꓟ ꓕꓴꓽ ꓗꓴꓹ ꓙꓲ ꓐꓰ ꓫꓬꓹ ꓔ ꓟ ꓥ ꓟ ꓢꓶꓽ ꓗꓴꓹ ꓙꓲ ꓪꓴꓽ ꓬꓲ ꓔꓯ ꓬꓲ ꓒꓬꓽ ꓢꓯꓼ ꓠꓯꓹ ꓞꓲ ꓐꓱ ꓶ ꓣꓱꓽ ꓐ ꓡ ꓡꓳ꓿ ꓬꓲ ꓝꓲ ꓔꓯ ꓟꓲ ꓧꓳꓽ ꓗꓷ ꓐ ꓡ ꓡꓳ꓿ ꓮ ꓡꓲ ꓐꓰ ꓫꓬꓹ ꓠꓯꓹ ꓡ ꓐꓯ ꓠꓬ ꓥ ꓟ ꓢꓶꓽ ꓗꓴꓹ ꓙꓲ ꓬꓰ ꓟ ꓕꓴꓽ ꓗꓴꓹ ꓙꓲ ꓔꓯ ꓬꓲ ꓙꓬ ꓘꓴꓽ ꓗꓪ ꓠꓬꓲꓽ ꓠꓬꓲ ꓫꓵꓽ ꓫꓵ ꓡꓲ ꓞꓲ ꓦꓲ ꓙꓵꓹ ꓞꓲ ꓗꓷ ꓔ ꓢꓲ ꓬꓲ ꓪꓴꓽ ꓬꓲ ꓔꓯ ꓬꓲ ꓝꓲ ꓗꓪ ꓧꓳꓽ ꓗꓷ ꓐ ꓡ ꓡꓳ꓿ ꓬꓲ ꓝꓲ ꓢꓯꓼ ꓮꓽ ꓟꓬꓹ ꓙꓳ ꓡ ꓠꓹ ꓟ ꓐꓱ ꓶ ꓥ ꓟ ꓢꓶꓽ ꓗꓴꓹ ꓙꓲ ꓬꓰ ꓟ ꓕꓴꓽ ꓗꓴꓹ ꓙꓲ ꓡꓰ ꓬꓲꓼ ꓙ ꓖꓶˍ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓥ ꓟ ꓢꓶꓽ ꓗꓴꓹ ꓙꓲ ꓔꓯ ꓔꓶ ꓓꓴ ꓬꓲ ꓟꓲ ꓗꓪ ꓧꓳꓽ ꓐ ꓡ ꓟ ꓣꓳ ꓢ ꓗꓷ ꓔ ꓟ ꓥ ꓟ ꓢꓶꓽ ꓗꓴꓹ ꓙꓲ ꓬꓰ ꓟ ꓕꓴꓽ ꓗꓴꓹ ꓙꓲ ꓙꓳˍ ꓠꓬ ꓬꓲ ꓗꓴ ꓙꓲ ꓕꓲ ꓟ ꓔꓯ ꓥꓪꓽ ꓔꓳꓸ ꓞꓳꓽ ꓔꓳꓸ ꓞꓲ ꓔꓶ ꓗꓷ ꓢꓲ ꓔꓶ ꓔ ꓟ ꓬꓲ ꓝꓲ ꓗꓪ ꓧꓳꓽ ꓗꓷ ꓐ ꓡ ꓡꓳ꓿ ꓬꓲ ꓗꓴ ꓙꓲ ꓧꓳꓽ ꓗꓷ ꓠꓬ ꓠꓱꓸ ꓦꓱꓽ ꓐꓰ ꓑꓲ ꓠꓽ ꓗꓹ ꓥ꓿ ꓬꓲ ꓜꓲ ꓞꓲ ꓔꓲ ꓗꓪ ꓟ ꓥ ꓟ ꓢꓶꓽ ꓗꓴꓹ ꓙꓲ ꓬꓰ ꓟ ꓕꓴꓽ ꓗꓴꓹ ꓙꓲ ꓛꓱꓽ ꓡꓰ ꓠꓬ ꓪꓲ-ꓔ-ꓟꓲ ꓢꓯꓼ ꓐꓰ ꓟꓲ-ꓠꓽ-ꓣꓷ ꓢꓯꓼ ꓗꓷ ꓐ ꓡ ꓡꓳ꓿ ꓢ ꓫꓵꓽ ꓕꓲ ꓫꓵꓽ ꓠꓬ ꓩꓲ ꓞꓲ ꓟꓵꓽ ꓛꓱꓽ ꓒꓵꓹ ꓗꓪ ꓔ ꓧꓳꓽ ꓢꓲ ꓣꓱꓽ ꓓꓻ ꓟ ꓬꓲ ꓟꓲ ꓗꓪ ꓥ ꓟ ꓢꓶꓽ ꓗꓴꓹ ꓙꓲ ꓬꓰ ꓟ ꓕꓴꓽ ꓗꓴꓹ ꓙꓲ ꓡꓰ ꓧꓳꓽ ꓠꓲꓹ ꓟꓽ ꓫꓵ ꓠꓬ ꓫꓬꓹ ꓗꓷ ꓔ ꓟ ꓠꓱꓸ ꓐꓯꓼ ꓩꓲ ꓞꓲ ꓟꓵꓽ ꓛꓱꓽ ꓗꓪ ꓟꓲ ꓬꓲ ꓗꓴ ꓙꓲ ꓧꓳꓽ ꓗꓷ ꓓꓻ ꓡꓳ꓿ ꓥ ꓟ ꓢꓶꓽ ꓗꓴꓹ ꓙꓲ ꓬꓰ ꓟ ꓕꓴꓽ ꓗꓴꓹ ꓙꓲ ꓐꓹ ꓟ ꓩꓲ ꓞꓲ ꓐꓴ ꓠꓬ ꓠꓱꓸ ꓐꓯꓼ ꓩꓲ ꓞꓲ ꓕꓯꓽ ꓢꓲ ꓛꓵꓽ ꓡꓰ ꓢ ꓢꓲ ꓠꓬꓲ ꓔꓶ ꓓꓴ ꓬꓲ ꓟꓲ ꓫꓬꓹ ꓕꓯ ꓝꓮꓲ ꓬꓲ ꓜꓲ ꓬꓲ ꓪꓰ ꓪꓰˍ ꓕꓯ ꓣꓱꓽ ꓗꓷ ꓠꓬ ꓬꓲ ꓜꓲ ꓐꓱ ꓶ ꓣꓱꓽ ꓞꓹ ꓟ ꓢꓯꓼ ꓮꓽ ꓟꓬꓹ ꓟꓶˍ ꓥꓳ꓿ ꓡꓲ ꓫꓵꓽ ꓕꓲ ꓫꓵꓽ ꓟ ꓠꓬ ꓥ ꓟ ꓢꓶꓽ ꓗꓴꓹ ꓙꓲ ꓬꓽ ꓟ ꓕꓴꓽ ꓖꓴ ꓙꓰ ꓧꓶꓽ ꓩꓲ ꓞꓲ ꓥ ꓢꓶꓽ ꓖꓴ ꓙꓰ ꓮꓽ ꓟꓬꓹ ꓙꓳˍ ꓠꓬ ꓟꓶꓽ ꓞ ꓐꓹ ꓟ ꓗꓪ ꓬꓲ ꓜꓴ ꓡꓱꓸ ꓗꓷ ꓜꓳꓽ ꓜꓳꓽ ꓜꓴ ꓡꓰ ꓠꓬ ꓬꓲ ꓧꓶꓽ ꓝꓲ ꓗꓷ ꓢꓲ ꓬꓲ ꓟꓲ ꓗꓪ ꓧꓳꓽ ꓖꓶ ꓓꓻˍ ꓡꓳ꓿ ꓕꓱ ꓗꓪ ꓢꓷꓸ ꓠ ꓔ ꓟ ꓕꓲ ꓫꓵꓽ ꓠꓬ ꓬꓲ ꓖꓴ ꓙꓲ ꓧꓶꓽ ꓧꓳꓽ ꓖꓶˍ ꓕꓯ ꓔꓶ ꓔ ꓟ ꓬꓲ ꓙꓲ ꓔꓯ ꓟꓽ ꓕꓲ ꓡꓰ ꓠ ꓤ ꓟꓳ ꓠ ꓔ ꓥ꓿ ꓥꓪꓽ ꓫꓵꓽ ꓕꓲ ꓫꓵꓽ ꓟ ꓠꓬ ꓬꓲ ꓫꓵꓸ ꓔꓶˍ ꓕꓯ ꓧꓳꓽ ꓐ ꓡ ꓟ꓿ ꓬꓲ ꓫꓵꓸ ꓔꓶˍ ꓕꓯ ꓥ ꓢꓶꓽ ꓖꓴ ꓙꓲ ꓬꓽ ꓟ ꓕꓴꓽ ꓖꓴ ꓙꓲ ꓔꓯ ꓬꓲ ꓫꓵꓸ ꓐꓰ ꓕꓲ ꓪꓺꓼ ꓔꓶ ꓐ ꓡ ꓡꓳ꓿ ꓬꓲ ꓫꓵꓸ ꓔꓶ ꓖꓴ ꓗꓪ ꓘꓪ ꓗꓷ ꓢꓲ ꓖꓳ ꓗꓪ ꓥ ꓟꓸ ꓢꓶꓽ ꓖꓴ ꓙꓲ ꓧꓳꓽ ꓗꓷ ꓢꓲ ꓠꓬꓲ ꓬꓲ ꓖꓴ ꓙꓲ ꓕꓯꓽ ꓢꓲ ꓗꓪ ꓬꓲ ꓫꓵꓸ ꓧꓳꓽ ꓗꓷ ꓝꓮꓲ ꓠꓱꓸ ꓦꓱꓽ ꓐꓰ ꓑꓲꓸ ꓗꓷ ꓕꓱ ꓡꓱ ꓬꓰˍ ꓠꓬ ꓬꓲ ꓚꓰ ꓓꓳ ꓡ ꓕꓯ ꓐꓰ ꓬꓲ ꓜꓲ ꓪꓴꓽ ꓡ ꓕꓯ ꓬꓲ ꓜꓲ ꓐꓱ ꓶ ꓣꓱꓽ ꓬꓰˍ ꓟ ꓢꓯꓼ ꓖꓶ ꓐ ꓡ ꓓꓴ ꓥꓳ꓿ ꓠꓻ ꓐꓽ ꓞꓳ ꓬꓲ ꓒꓬꓽ ꓗꓪ ꓒꓬꓹ ꓓꓴ ꓩꓲ ꓞꓲ ꓥ ꓟꓸ ꓢꓶꓽ ꓖꓴ ꓙꓲ ꓬꓲ ꓧꓶꓽ ꓡꓲ ꓙꓲ ꓖꓴ ꓮꓸ ꓬꓹ ꓒꓴ ꓘꓴ ꓛꓴ ꓢ ꓟ ꓬꓲ ꓧꓶꓽ ꓐꓰ ꓮꓸ ꓢꓲ ꓑꓳꓽ ꓞꓽ ꓐꓳ ꓕꓲ ꓤꓶꓻ ꓖꓴ ꓔꓯ ꓬꓲ ꓕꓴꓽ ꓕꓲ ꓟ ꓗꓪ ꓬꓲꓻ ꓙꓬ ꓐꓰ ꓔ ꓧꓳꓽ ꓗꓷ ꓢꓲ ꓬꓲ ꓒꓬꓽ ꓔꓯ ꓒꓬꓹ ꓖꓶ ꓓꓻˍ ꓡꓳ꓿ ꓕꓱ ꓟ ꓠꓬ ꓗꓯꓼ-ꓢꓲ-ꓬꓴ꓾ ꓟꓯꓼ-ꓠꓲ-ꓢꓲ-ꓬꓴ ꓐꓰ ꓑꓳ-ꓔꓯ-ꓢꓲ-ꓬꓴ ꓢꓯꓼ ꓮꓽ ꓟꓬꓹ ꓖꓶ ꓐ ꓡ ꓟ ꓩꓲ ꓞꓲ ꓥꓳ꓿ ꓠꓻ ꓐꓽ ꓫꓵ ꓤꓲ ꓑꓵꓸ ꓠꓸ ꓓꓴ ꓑꓯꓸ ꓓꓲ ꓫ ꓡ ꓗ ꓪꓴꓽ ꓬꓰ ꓘꓴ ꓗꓪ ꓥ ꓟ ꓢꓶꓽ ꓖꓴ ꓙꓲ ꓧꓳꓽ ꓗꓷ ꓢꓲ ꓤꓲ ꓑꓵꓸ ꓠꓸ ꓓꓴ ꓫ ꓐ ꓡ ꓡꓳ꓿ ꓪꓳꓽ ꓐꓱ ꓗꓪ ꓗꓶꓸ ꓔ ꓠꓬ ꓬꓲ ꓜꓲ ꓔꓯ ꓒꓬꓹ ꓙꓽ ꓡ ꓟ ꓤꓲ ꓑꓵꓸ ꓦꓰꓽ ꓳ꓾ ꓤꓲ ꓑꓵꓸ ꓟꓬ ꓜꓲˍ ꓮꓸ ꓥ ꓤꓲ ꓑꓵꓸ ꓐꓴ ꓔꓯ ꓢꓰꓼ ꓐ ꓡ ꓡꓳ꓿ ꓕꓱ ꓟ ꓫꓸ ꓚꓴ ꓠꓬ ꓬꓲ ꓑꓲꓸ ꓓꓴ ꓙꓳˍ ꓟ ꓬꓲ ꓙꓬ ꓕꓴ ꓗꓪ ꓥ ꓢꓶꓽ ꓖꓴ ꓙꓲ ꓐꓰ ꓑꓯꓸ ꓓꓲ ꓫ ꓡ ꓗ ꓪꓴꓽ ꓬꓰ ꓧꓳꓽ ꓗꓷ ꓢꓲ ꓬꓲ ꓕꓴ ꓕꓲ ꓚꓳ ꓡꓳ ꓗꓪ ꓬꓲ ꓘꓴ ꓕꓴ ꓗꓷ ꓬꓲ ꓑꓲꓸ ꓓꓴ ꓑꓲꓸ ꓖꓶ ꓗꓷ ꓖꓳ ꓡꓱ ꓠꓬ ꓤꓲ ꓑꓵꓸ ꓟꓬ ꓜꓲˍ ꓐꓴ ꓬꓲ ꓠꓸ ꓓꓴ ꓕꓴ ꓗꓪ ꓓꓵꓽ ꓙꓰ ꓢꓲ ꓬꓲ ꓜꓲ ꓐꓬ ꓡꓰˍ ꓟ ꓗꓪ ꓐꓰ ꓗꓹ ꓕ ꓐ ꓡ ꓥꓳ꓿ ꓠꓻ ꓐꓽ ꓦꓲ ꓐꓵ ꓦꓯꓽ ꓟ ꓓꓯ ꓠꓯ ꓞꓲ ꓬꓲ ꓜꓲ ꓛꓲ ꓔꓲ ꓗꓪ ꓥ ꓟ ꓢꓶꓽ ꓖꓴ ꓙꓲ ꓬꓽ ꓟ ꓕꓴꓽ ꓖꓴ ꓙꓲ ꓖꓶ ꓔ ꓖꓶˍ ꓠꓬ ꓬꓲ ꓜꓲ ꓕꓯꓽ ꓢꓲ ꓐꓵ ꓦꓯꓽ ꓓꓯ ꓟ ꓗꓪ ꓐꓰ ꓗꓹ ꓕ ꓐ ꓡ ꓥꓳ꓿ ꓐꓵ ꓦꓯꓽ ꓐꓴ ꓠꓬ ꓥ ꓢꓶꓽ ꓖꓴ ꓙꓲ ꓔꓯ ꓟꓽ ꓧꓳꓹ ꓟ ꓪꓴꓸ ꓠꓬꓲ ꓥ ꓡꓳ꓿ ꓠꓻ ꓐꓽ ꓖꓴ ꓬꓲ ꓪꓰ ꓠꓯ ꓞꓲ ꓥ ꓢꓶꓽ ꓖꓴ ꓙꓲ ꓔꓯ ꓬꓲꓻ ꓙꓬ ꓗꓪ ꓟꓶ ꓤ ꓔꓲ ꓗꓷ ꓢꓲ ꓬꓲ ꓪꓰ ꓪꓰˍ ꓟ ꓬꓲ ꓜꓲ ꓔꓯ ꓒꓬꓹ ꓖꓶ ꓧꓳꓽ ꓖꓶˍ ꓠꓬ ꓬꓲ ꓪꓰ ꓮꓽ ꓟꓬꓹ ꓪꓰ ꓡ ꓥꓳ꓿ ꓬꓲ ꓪꓰ ꓠꓯ ꓞꓲ ꓚꓱꓹ ꓠꓬ ꓬꓲ ꓑꓲꓸ ꓓꓴ ꓙꓳˍ ꓟ ꓬꓲ ꓗ ꓡꓬꓸ ꓩꓴ ꓘꓴ ꓗꓪ ꓥ ꓢꓲ ꓗꓴꓸ ꓙꓲ ꓧꓳꓽ ꓗꓷ ꓝꓮꓲ ꓬꓲ ꓙꓬ ꓡꓶꓽ ꓡꓬ ꓗꓪ ꓛꓲ ꓟꓶꓸ ꓡꓬ ꓗꓪ ꓛꓲ ꓧꓳꓽ ꓗꓷ ꓢꓲ ꓕꓯꓽ ꓢꓲ ꓗꓪ ꓟꓶ ꓞꓹ ꓐꓰ ꓑꓲꓸ ꓗꓷ ꓢꓲ ꓠꓬꓲ ꓕꓲ ꓠꓽ ꓗꓷ ꓔ ꓬꓲ ꓩꓴꓸ ꓒꓴ ꓓꓳ ꓡ ꓠꓬ ꓣꓴꓽ ꓓ ꓡꓺꓳ꓿ ꓥ ꓢꓲ ꓗꓴꓸ ꓙꓲ ꓪꓴꓽ ꓬꓰ ꓐꓰ ꓬꓲ ꓑꓰꓹ ꓠꓬꓲꓽ ꓙꓰ ꓡꓱꓸ ꓣꓴꓽ ꓐ ꓡ ꓡꓳ꓿ ꓓꓳ ꓡ ꓟ ꓬꓲ ꓩꓴꓸ ꓠꓯꓼ ꓡꓰ ꓢꓲ ꓐꓵꓽ ꓡꓬ ꓕꓯ ꓠꓽ ꓣꓴꓽ ꓟꓽ ꓓ ꓡꓳ ꓩꓴ ꓠꓽ ꓔ ꓥ꓿ ꓞꓲ ꓙꓲ ꓕꓲ ꓙꓰ ꓟ ꓠꓬ ꓮꓸ ꓢꓲ ꓢꓯꓼ ꓠꓱˍ ꓟ ꓬꓲ ꓝꓲ ꓐꓱ ꓶ ꓢꓴ-ꓔꓳ-ꓐꓯ-ꓣꓲ ꓝꓲˍ ꓡꓰ ꓐꓰ ꓮꓸ ꓢꓲ ꓢꓯꓼ ꓠꓱˍ ꓟ ꓬꓲ ꓝꓲ ꓬꓲ ꓝꓱꓺ ꓢꓯꓼ ꓣꓱꓽ ꓞꓹ ꓟ ꓬꓲ ꓝꓲ ꓐꓴ ꓔꓯ ꓧꓳꓽ ꓖꓶˍ ꓠꓬ ꓬꓲ ꓒꓬꓽ ꓮꓽ ꓘꓶꓸ ꓪ ꓡ ꓢꓲ ꓬꓲ ꓝꓲˍ ꓟꓲ ꓢꓯꓼ ꓙꓳ ꓡ ꓟ ꓥꓳ꓿ ꓕꓱ ꓟ ꓫꓸ ꓙꓳ ꓠꓬ ꓥ ꓢꓶꓽ ꓗꓴꓸ ꓙꓲ ꓔꓯ ꓬꓲꓻ ꓙꓬ ꓗꓪ ꓔꓲꓹ ꓗꓷ ꓢꓲ ꓥ ꓢꓶꓽ ꓗꓴꓸ ꓙꓲ ꓫꓸ ꓡ ꓗ ꓪꓴꓽ ꓬꓲ ꓫꓸ ꓠ ꓗꓹ ꓡꓳ꓿ ꓬꓲꓻ ꓙꓬ ꓗꓪ ꓔꓲꓹ ꓗꓷ ꓢꓲ ꓕꓲ ꓠꓽ ꓙꓳ ꓡ ꓠꓬ ꓬꓲ ꓗꓴ ꓙꓲ ꓔꓯ ꓣꓳ ꓦ ꓠ ꓗꓹ ꓡꓳ꓿ ꓬꓲ ꓪꓴꓽ ꓬꓲ ꓔꓯ ꓠꓬ ꓡꓲ ꓠꓽ ꓗꓪ ꓐꓰ ꓥꓪꓽ ꓠꓽ ꓗꓪ ꓛꓲ ꓗꓷ ꓔ ꓖꓶ ꓬꓲ ꓚꓱ ꓐꓴ ꓛꓱꓽ ꓠꓱ ꓡ ꓕꓯ ꓬꓲꓻ ꓙꓬ ꓐꓰ ꓑꓯꓸ ꓗꓷ ꓫꓳꓽ ꓗꓷ ꓢꓲ ꓬꓲ ꓝꓲ ꓐꓴ ꓗꓪ ꓧꓳꓽ ꓗꓷ ꓐ ꓡ ꓡꓳ꓿ ꓮ ꓟꓶ ꓐꓯ ꓟꓴ ꓗꓷ ꓗꓷ ꓟ ꓠꓬ ꓥ ꓢꓶꓽ ꓗꓴꓸ ꓙꓲ ꓬꓰ ꓟ ꓕꓴ ꓗꓴꓸ ꓙꓲ ꓣꓱꓽ ꓬꓯꓼ ꓖꓴ ꓞꓲ ꓚꓱꓹ ꓐꓴ ꓔꓯ ꓐꓯ ꓟꓴ ꓗꓷ ꓩꓴ ꓡ ꓟ ꓥꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓔꓯ ꓮꓽ ꓘꓶꓸ ꓫꓸ ꓟꓳ꓿